ꓮꓽ ꓙꓵ ꓢꓴ ꓔꓯ ꓧꓪ ꓧꓪ ꓡꓲ-ꓢꓴ ꓕꓯ ꓢꓲ ꓗꓪ ꓐꓰ ꓝꓮꓲ ꓧꓪ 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 ꓐꓰ ꓡꓲ ꓩꓴ ꓡ ꓥꓳ꓿ ꓠꓴ ꓪꓽ ꓥ ꓟꓲ ꓧꓪ ꓧꓪ ꓡꓰ ꓔꓬ ꓥꓳ ꓐꓰ ꓕꓱ ꓡꓱ ꓥꓳ ꓡꓳ ꓔꓬ ꓡꓳ꓿ ꓮ ꓟꓶ ꓬꓲ ꓞꓹ ꓬꓲ ꓒꓴ ꓓꓳ ꓫꓵ ꓐꓣꓷ-ꓗꓷ ꓠꓬꓴ-ꓢ ꓕꓲ ꓟ ꓐꓯ ꓟ ꓖꓶ ꓓꓴ ꓥꓳ꓿ ꓘꓳ ꓟ ꓪꓴꓽ ꓐꓱ ꓓꓴꓽ ꓗꓪ ꓐꓰ ꓓꓳ ꓡ ꓟ ꓓꓴ ꓥ ꓡꓳ꓿ 2020 ꓘꓳꓼ ꓟꓬ-ꓟ ꓗꓴꓷꓼ ꓑ ꓫꓬꓼ ꓝꓲ ꓓꓴ ꓢꓳ ꓣꓴ ꓑꓮꓲ ꓗꓪ ꓗꓷ ꓛꓲ ꓟꓴꓽ ꓫꓴ ꓢꓳ ꓡꓳ ꓡꓳ ꓒꓱ ꓗꓪ ꓐꓰ ꓑ ꓫꓬꓼ ꓝꓲ ꓓꓴ ꓢꓲ ꓧꓪ ꓡꓰ ꓢꓴ ꓘꓳ ꓟ ꓪꓴꓽ ꓠꓬ 10h19 ꓠꓬꓲ ꓟꓳꓼ ꓡꓳ ꓕꓯ ꓟꓲꓽ ꓙꓲ ꓠꓽ ꓐꓱ ꓓꓴꓽ ꓗꓪ ꓐꓰ ꓓꓳ ꓡ ꓡꓳ ꓐꓰ ꓢꓷ ꓪ ꓡꓳ꓿ ꓬꓲ ꓓꓳ ꓡ ꓟ ꓖꓳ ꓕꓲ ꓦꓬꓼ ꓗꓪ ꓡꓲ-ꓢꓴ ꓕꓯ ꓢꓲ ꓗꓪ ꓐꓰ ꓙꓻ ꓡꓱꓽ ꓘꓳ ꓪ ꓢꓲ ꓠꓬꓲ ꓬꓲ ꓡꓰ ꓕꓲ ꓡꓰ ꓐꓯ ꓟ ꓖꓶ ꓡ ꓡꓳ꓿ အခု ထောင်ထဲကနေ လွတ်လာတော့ အတိုင်းမသိ ဝမ်းသာပါတယ်။ ပြီးတော့ ဒီ ကျွန်တော်တို့ ကျမအတွက်ပေါ့နော်၊ ဒီ အားလုံး ဝိုင်းပြီးတော့ ဆုတောင်းပေးတဲ့သူ အားလုံးကိုလည်း ကျေးဇူးတင်ပါတယ်ပေါ့။ လောလောဆယ်တော့ ဒါလေးပဲ ပြောချင်ပါသေးတယ်။ ꓬꓲ ꓔꓯ ꓠꓬ 2021 ꓘꓳꓼ 4 ꓦ 1 ꓠꓬꓲ ꓕꓯ ꓟꓶꓽ ꓙꓲ ꓠꓽ ꓡꓲ ꓢꓴ ꓡꓲ ꓒꓲꓼ ꓜꓴ ꓦꓲ ꓗꓪ ꓖꓪ ꓙꓱ ꓙꓲ ꓓꓴ ꓬꓲ ꓔꓬ ꓕꓯ ꓟꓯꓼ ꓒ ꓐꓴ ꓡꓰ ꓡ ꓢꓲ ꓬꓲ ꓔꓯ ꓣꓴ ꓧꓳꓽ ꓖꓰ ꓢꓲ ꓠꓲ ꓟꓶꓽ ꓙꓲ ꓠꓽ ꓕꓳ ꓦꓲ ꓗꓪ ꓡꓴꓽ ꓔ ꓟ ꓥ ꓡꓳ꓿ ꓬꓲ ꓔꓯ ꓡꓴꓽ ꓔ ꓟ ꓕꓲ ꓠꓬꓲ ꓗꓪ ꓐꓰ ꓠꓬꓲꓸ ꓠꓬꓲ ꓗꓪ ꓛꓲ ꓠꓬ 2 ꓦ 2 ꓦꓬꓼ ꓡꓳꓼ ꓬꓰ ꓟ ꓥ ꓡꓳ꓿